ꓟꓲ ꓠꓯ ꓗꓪ ꓟ ꓢꓳ ꓤ ꓟꓬꓽ ꓠꓬꓲ ꓠꓬ ꓗꓸ ꓛꓲ ꓢꓲ ꓡꓲ ꓟ ꓔꓯ ꓪ ꓠꓲꓹ ꓫꓵˍ ꓡꓳ꓿ ꓖꓳ ꓡꓱ ꓧꓪꓸ ꓔꓯ ꓕꓲ ꓐꓱ ꓠꓬ ꓟꓲ ꓠꓯ ꓕꓲ ꓒꓳꓹ ꓔꓯ ꓢꓲ ꓗꓸ ꓛꓲ ꓢꓲ ꓡꓲ ꓟ ꓔꓯ ꓧꓪꓸ ꓡꓳ꓿ ꓟꓬꓽ ꓠꓬꓲ ꓐꓶꓸ ꓠꓬꓲ ꓗꓸ ꓛꓲ ꓓꓴ ꓠꓯꓸꓼ ꓗꓪ ꓠꓬ ꓠꓲꓹ ꓟ ꓢ ꓡꓲ ꓓꓴ ꓙꓳˍ ꓐꓷˍ ꓥꓳ ꓐꓰ ꓓꓵꓽ ꓙꓽ ꓢꓲ ꓗꓸ ꓛꓲ ꓓꓴ ꓔꓯ ꓬꓰˍ ꓟ ꓙꓳˍ ꓡꓳ꓿ ꓕꓱ ꓡꓱ ꓟꓲ ꓠꓯ ꓗꓪ ꓟ ꓗꓸ ꓛꓲ ꓓꓴ ꓔꓯ ꓬꓰ ꓢꓴ ꓠꓬ ꓕꓲ ꓑꓹ ꓤ ꓗꓸ ꓛꓲˍ ꓥ ꓟꓲ ꓬꓲ ꓟꓶꓽ ꓗꓪ ꓠꓬ ꓠꓲꓹ ꓫꓸ ꓟꓬ ꓫꓸ ꓓꓴ ꓔꓳꓹ ꓜꓳꓽ ꓢꓲ ꓠꓲ ꓠꓲꓹ ꓟ ꓐꓬꓺ ꓡꓰꓳ ꓫꓵꓽ ꓕꓱ ꓡꓱ ꓫꓵꓽ ꓮꓽ ꓟꓬꓹ ꓔꓳꓹ ꓜꓳꓽ ꓔꓬ ꓟ ꓥ ꓡꓳ꓿ ꓠꓬꓲꓸ ꓠꓬꓲ ꓣꓳꓽ ꓮ ꓡꓲꓳ ꓫꓵꓽ ꓔꓯ ꓧꓪ ꓔꓬ ꓥ꓾ ꓗꓸ ꓛꓲ ꓢꓲ ꓡꓲ ꓟ ꓔꓯ ꓧꓪ ꓔꓬ ꓥ꓾ ꓦ ꓕꓲ ꓒꓳꓹ ꓔꓯ ꓢꓲ ꓗꓪ ꓧꓪ ꓓꓴ ꓬꓰ ꓡꓯ꓾ ꓦ ꓕꓲ ꓒꓳꓹ ꓔꓯ ꓢꓲ ꓗꓪ ꓟ ꓗꓸ ꓛꓲ ꓢꓲ ꓡꓲ ꓟ ꓖꓳ ꓟ ꓢꓲ ꓠꓲ ꓚꓽ ꓟ ꓔꓱꓹˍ ꓟ ꓗꓸ ꓛꓲ ꓢꓲ ꓡꓲ ꓟ ꓥ ꓡꓳ꓿ ꓢꓲ ꓒꓽ ꓬꓰ-ꓢꓴ ꓡꓰ ꓮ ꓡꓲ ꓐꓯ ꓥ ꓐꓯ ꓠꓬ ꓟ-ꓕꓲ ꓕꓶ 11 ꓕꓱ 28 ꓝꓲ ꓗꓪ ꓢꓯꓼ ꓕꓵꓼ ꓶ ꓧꓶ ꓢꓲ ꓡꓲꓽˍ ꓟ ꓶꓻ ꓓꓽ ꓟ ꓟꓯꓻ ꓢꓴ ꓠꓴ ꓪꓽ ꓮꓽ ꓙꓵ ꓠꓬ ꓥꓪ ꓔꓯ ꓡꓯ꓿ ꓖꓳ ꓡꓱ ꓠꓬ ꓥꓪ ꓠꓴ ꓪꓽ ꓔꓯ ꓪꓴꓽ ꓧꓶ ꓠꓽ ꓝꓲˍ ꓥꓳ ꓕꓱ ꓡꓱ ꓐꓯˍ ꓡꓳ꓿ ꓢꓲ ꓒꓽ ꓬꓰ-ꓢꓴ ꓠꓯꓸꓼ ꓗꓪ ꓡ ꓕꓯꓽ ꓢꓲ ꓗꓸ ꓛꓲ ꓢꓲ ꓡꓲ ꓟ ꓔꓯ ꓚꓵ ꓚꓵ ꓑꓯꓹ ꓟꓶ ꓡ ꓓꓴ ꓥꓳ꓿ ꓟꓲ ꓠꓯ ꓕꓲ ꓒꓳꓹ ꓔꓯ ꓢꓲ ꓗꓪ ꓠꓬ ꓠꓴ ꓮ ꓟꓬ ꓧꓪ ꓥ ꓟꓲ ꓗꓸ ꓛꓲ ꓢꓲ ꓡꓲ ꓟ ꓚꓵ ꓚꓵ ꓟ ꓔꓯ ꓠꓴ ꓑꓯꓹ ꓟꓶ ꓟꓽ ꓓ꓿ ꓪꓴ-ꓢ ꓠꓯꓸꓼ ꓗꓪ ꓢꓲ ꓠꓲ ꓗꓸ ꓛꓲ ꓢꓲ ꓡꓲ ꓟ ꓚꓵ ꓚꓵ ꓙꓳˍ ꓡꓳ꓿ ꓖꓳ ꓟ ꓑꓳꓸ ꓓꓴ ꓠꓲꓹ ꓬꓲꓼ ꓤ ꓠꓬꓲ ꓤ ꓐꓴ ꓪꓴ-ꓢ ꓠꓯꓸꓼ ꓗꓪ ꓡ ꓓꓴ ꓬꓰ ꓡꓯ꓾ ꓢꓲ ꓒꓽ ꓠꓯꓸꓼ ꓗꓪ ꓡ ꓓꓴ ꓬꓰ ꓡꓯ꓾ ꓖꓳ ꓕꓯ ꓢꓲ ꓠꓴ ꓧꓪꓸ ꓟ ꓗꓸ ꓛꓲ ꓢꓲ ꓡꓲ ꓟ ꓔꓱꓹˍ ꓟ ꓚꓵ ꓚꓵ ꓟ ꓢꓲ ꓡꓲ ꓟ ꓠꓬ ꓖꓳ ꓕꓲ ꓘꓳꓹ ꓗꓪ ꓢꓲ ꓙꓳˍ ꓟ ꓔꓯ ꓠꓴ ꓧꓪ ꓟꓶ ꓡ ꓓꓴ ꓥꓳ꓿